ꓙꓵꓽ ꓢꓶ ꓧꓪ ꓧꓪ ꓠꓬꓲꓸ ꓠꓬꓲ ꓫꓵꓻ ꓕꓳ ꓬꓲ ꓠꓹ ꓟ ꓝꓲ ꓠꓬ ꓡꓴꓽ ꓘꓹ ꓕꓳ ꓶ 1 ꓕꓱ 57 ꓝꓲ ꓗꓪ ꓐꓰ 66 ꓝꓲ ꓗꓪ ꓛꓲ꓿ ꓬꓲ-ꓡꓲ-ꓫꓸ ꓑꓶ ꓤ ꓠꓱ ꓦꓵꓻ ꓝꓲ ꓛꓲ ꓡ ꓠꓬ ꓤ ꓕꓲ ꓣꓳ ꓦꓵꓻ ꓡ ꓡꓳ꓿ ꓢꓲ ꓒꓽ ꓠꓬ ꓬꓲ ꓔꓯ ꓮꓽ ꓘꓶꓸ ꓛꓲ ꓫꓱꓸ ꓤ ꓟ ꓔꓯ ꓠꓶ ꓛꓳ ꓕꓲ ꓛꓳꓼ ꓐꓰ ꓬꓲ ꓫꓵꓽ ꓬꓲ ꓧꓪꓽ ꓐꓴ ꓐ ꓙꓽ ꓗꓷ ꓠꓬ ꓬꓲ ꓪꓽ ꓟꓲ ꓬꓲ ꓐꓰ ꓕꓲ ꓪꓽ ꓗ ꓛꓲˍ ꓡꓳ꓿ ꓦꓬꓼ ꓠꓬꓲ ꓕꓲ ꓠꓬꓲ ꓗꓪ ꓬꓲ ꓪꓽ ꓠꓬ ꓤ ꓠꓱ ꓤ ꓔꓯ ꓶꓻ ꓟ ꓗ ꓫꓵ ꓬꓲ ꓖꓶ ꓐꓲ ꓡ ꓢꓲ ꓬꓲ ꓐꓹ ꓐ ꓔꓯ ꓡꓲꓽ ꓐꓰ ꓬꓲ ꓔꓯ ꓟꓲ ꓢ-ꓙꓰ-ꓡꓲ-ꓬ ꓟꓲ ꓖꓶ ꓠꓲꓹ ꓫꓵˍ ꓡꓳ꓿ ꓖꓳ ꓡꓱ ꓥ ꓟꓲ ꓬꓲ ꓟꓹ ꓟ ꓡꓰ ꓟꓽ ꓥ ꓬꓲ ꓔꓯ ꓬꓳ-ꓦ ꓟꓲ ꓖꓶ ꓠ ꓗꓹ ꓡꓳ ꓐꓰ ꓖꓶˍ ꓡꓳ꓿ ꓬꓲ ꓪꓽ ꓡꓰ ꓬꓲ ꓔꓯ ꓠꓴ ꓫꓵꓽ ꓠꓴ ꓧꓪꓽ ꓗꓳ ꓡꓳ ꓗꓪ ꓖꓳ ꓡꓱ ꓟꓲ ꓔ ꓢꓴ ꓕꓲ ꓣꓳ ꓟꓲ ꓟꓽ ꓙꓳ ꓐꓰˍ ꓡꓳ꓿ ꓬꓲ ꓪꓽ ꓡꓰ ꓬꓲ ꓐꓹ ꓐ ꓔꓯ ꓟꓶ ꓥꓳꓽ ꓡꓱꓸ ꓢꓲ ꓬꓲ ꓔꓯ ꓮ ꓡꓲ ꓟꓲ ꓖꓶ ꓠꓲꓹ ꓫꓵˍ ꓡ ꓐꓰ ꓠ ꓠꓬꓲˍ ꓕꓯ ꓬꓲ ꓠꓬ ꓕꓳ ꓶ ꓐꓳ ꓒꓬꓽ ꓧꓪ ꓢꓲ ꓬꓲ ꓟꓲ ꓠꓬ ꓬꓳ-ꓦ ꓥ ꓡꓳ ꓐꓰ ꓐꓳ ꓓꓳ ꓡ ꓠꓬꓲ ꓬꓲ ꓪꓽ ꓮꓽ ꓙꓵ ꓢꓴ ꓓꓴꓽ ꓙꓽ ꓟꓶ ꓡꓰꓳ꓿ ꓖꓳ ꓕꓯ ꓞꓼ ꓐꓰ ꓢ-ꓙꓰ-ꓡꓲ-ꓬ ꓬꓲ ꓟꓷꓽ ꓠꓷꓹ ꓒꓴ ꓡ ꓢꓲ ꓡ ꓛꓱꓼ ꓟꓲ ꓑꓶ ꓡ ꓢꓲ ꓠꓬꓲ ꓪꓴ-ꓢ ꓔꓯ ꓫꓱꓹ ꓖꓶ ꓘꓶꓽ ꓫꓸ ꓕꓱ ꓓꓳ ꓡ ꓡꓳ꓿ ꓖꓳ ꓕꓯ ꓚꓳ ꓡꓳ ꓡꓳ ꓗꓪ ꓔꓬ ꓢꓴ ꓮꓽ ꓙꓵ ꓓꓴꓽ ꓙꓽ ꓟꓶ ꓡꓰ ꓢꓲ ꓓꓳꓽ ꓕꓱ ꓟ ꓠꓬ ꓬꓴ-ꓓ ꓪꓽ ꓙꓲ ꓟꓴꓽ ꓮꓽ ꓙꓵ ꓗꓪ ꓚ ꓒꓬꓱꓽ ꓙꓰˍ ꓡꓳ꓿ ꓓꓳꓽ ꓕꓱ ꓟ ꓔꓯ ꓑ ꓙꓽ ꓢꓴ ꓮꓽ ꓙꓵ ꓠꓬ ꓢꓲ ꓒꓽ ꓪꓴ-ꓢ ꓬꓲ ꓪꓽ ꓠꓬꓲˍ ꓟ ꓠꓬ ꓤ ꓠꓱ ꓤ ꓕꓱ ꓕꓲ ꓣꓳ ꓐꓰ ꓛꓳ ꓞꓹ ꓠꓬꓲ ꓤ ꓠꓱ ꓕꓱ ꓟ ꓠꓬ ꓮ ꓡꓲ ꓡꓳ ꓫꓵꓽ ꓕꓲ ꓣꓳ ꓒꓬꓱꓼ ꓡ ꓟꓽ ꓢꓷꓸ ꓐꓰ ꓐꓰ ꓡꓰ ꓘꓳˍ ꓡꓳ꓿ ꓮ ꓟꓶ ꓪꓰ ꓗ ꓟ ꓠꓬ ꓪꓴ-ꓢ ꓓꓳꓽ ꓫꓱꓹ ꓓꓳ ꓗꓪ ꓐꓰ ꓥ ꓡꓳ꓿